ꓬꓳ-ꓦ ꯊꓳ ꓶ 20 ꓕꓱ 19 ꓞꓲ ꓗꓪ ꓐꓰ 23 ꓞꓲ ꓗꓪ ꓛꓲ ꓵˍ ꓥꓳ꓿ ꓫꓵꓽ ꓠꓬꓲ ꓟ ꓬꓲ ꓪꓴꓸ ꓕꓲ ꓠꓬꓲ ꓠꓬ ꓟꓶꓽ ꓘꓶꓽ ꓞꓲ ꓗꓪ ꓚꓳꓽ ꓒꓯꓹ ꓐꓴ ꓠꓬ ꓬꓳ-ꓓ ꓡ ꓞꓳ ꓔꓯ ꓙꓳˍ ꓠꓬꓲ ꓗꓹ ꓘꓶꓽ ꓢꓳ ꓔ ꓢꓲ ꓔꓬ ꓕꓯ ꓬꓰ-ꓢꓴ ꓠꓬ ꓬꓲ ꓪꓽ ꓗꓳ ꓡꓳꓸ ꓗꓪ ꓦꓰꓼ ꓡ ꓢꓲ ꓠꓴ ꓪꓽ ꓢꓲ ꓡꓲ ꓟ ꓟꓶ ꓝꓲ ꓐꓯˍ ꓡꓳ꓿ ꓬꓲ ꓕꓱ ꓡꓱ ꓐꓯ ꓗꓷˍ ꓠꓬꓲ ꓬꓲ ꓡꓯꓼ ꓒꓯꓹˍ ꓐꓰ ꓬꓲ ꓚꓳ ꓒꓯꓹ ꓬꓲ ꓪꓽ ꓔꓯ ꓟꓳꓸ ꓖꓶˍ ꓡꓳ꓿ ꓚꓳꓽ ꓒꓯꓹ ꓐꓴ ꓠꓬ ꓢꓲ ꓒꓽ ꓔꓯ ꓟꓳꓻ ꓗꓷˍ ꓠꓬꓲ ꓮꓽ ꓘꓶꓸ ꓗꓹ ꓛꓲˍ ꓡꓳ꓿ ꓬꓰ-ꓢꓴ ꓡꓰ ꓝꓮꓲ ꓬꓲ ꓪꓽ ꓔꓯ ꓠꓴ ꓪꓽ ꓢꓲ ꓡꓲ ꓟ ꓟꓶ ꓝꓲ ꓐꓹ ꓐ ꓡꓰ ꓥꓪ ꓔꓯ ꓝꓲ ꓩꓴ ꓡ ꓟ ꓡꓰ ꓐꓰ ꓥꓪ ꓟꓲ ꓠꓴ ꓪꓽ ꓔꓯ ꓝꓲ ꓩꓴ ꓗꓷˍ ꓥꓳ ꓐꓯ ꓖꓶˍ ꓡꓳ꓿ ꓬꓲ ꓕꓱ ꓡꓱ ꓐꓯ ꓗꓷˍ ꓠꓬ ꓬꓲ ꓪꓽ ꓔꓯ ꓢꓯꓸ ꓦ ꓧꓳꓽ ꓖꓶ ꓢꓲ ꓢꓲꓽ ꓫꓬ ꓟ ꓦ ꓠꓴ ꓪꓽ ꓟꓶ ꓝꓲ ꓠꓴ ꓪꓽ ꓡꓰ ꓮꓽ ꓟ ꓔꓯ ꓝꓴꓲ ꓖꓼ ꓖꓶˍ ꓠꓬ ꓬꓲ ꓝꓴꓲ ꓫꓬꓻ ꓡꓰˍ ꓥꓳ꓿ ꓠꓴ ꓪꓽ ꓡꓰ ꓮꓽ ꓟ ꓝꓴꓲ ꓝꓲ ꓔ ꓠꓬ ꓬꓲ ꓝꓴꓲ ꓟꓯꓻ ꓞꓹ ꓥꓳ ꓐꓯˍ ꓡꓳ꓿ ꓮꓽ ꓟꓶ ꓵ ꓗꓷˍ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿